ꓠꓬꓲꓸ ꓠꓬꓲ ꓵ ꓠꓹ ꓟ ꓢꓲꓽ ꓫꓬ ꓕꓳ ꓶ ꓠꓬ ꓟ-ꓕꓲ ꓕꓳ ꓶ 19 ꓕꓱ 3 ꓝꓲꓸ ꓗꓪ ꓐꓰ 12 ꓝꓲꓸ ꓗꓪ ꓛꓲ ꓥ ꓡꓳ꓿ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓡ ꓞꓳ ꓕꓲ ꓣꓳ ꓠꓬ ꓬꓲ ꓑꓶꓸ ꓧꓪ ꓢꓲ ꓬꓲ ꓤ ꓟꓶ ꓔꓯ ꓒꓲꓹ ꓗꓷ ꓠꓬꓲ ꓙꓵꓽ ꓗ ꓔꓯ ꓧꓪꓹ ꓡ ꓟꓽ ꓧꓪꓹ ꓡ ꓠ ꓠꓬꓲˍ ꓡꓳ꓿ ꓢꓲ ꓒꓽ ꓬꓰ-ꓢꓴ ꓠꓬ ꓪꓴ-ꓢ ꓡꓰ ꓚ ꓔ ꓟ ꓔꓯ ꓕꓽ ꓐꓬ ꓡꓰ ꓝꓲ ꓐꓰ ꓒꓳꓹ ꓖꓶˍ ꓡꓳ꓿ ꓮ ꓟꓶ ꓟ ꓜꓶꓻ ꓦꓬꓼ ꓠꓬꓲ ꓗꓪ ꓦꓲ ꓘꓴꓽ ꓐꓬ ꓡꓰˍ ꓟ ꓦꓲ ꓘꓴꓽ ꓗꓪ ꓙꓰˍ ꓟ ꓮꓽ ꓘꓶꓸ ꓟꓬꓽ ꓡ ꓔꓬ ꓡꓳ꓿ ꓢꓲ ꓒꓽ ꓬꓰ-ꓢꓴ ꓠꓬ ꓦꓲ ꓘꓴꓽ ꓗꓪ ꓔꓲ ꓡꓰ ꓗꓷ ꓠꓬ ꓧꓹ ꓟꓽ ꓓ ꓐꓬ ꓡꓰ ꓝꓲ ꓟꓽ ꓓ ꓐꓰ ꓐꓯ ꓔ ꓥ ꓟꓲ ꓟꓲ ꓠꓯ ꓞꓳ ꓤ ꓐꓴ ꓠꓬ ꓮ ꓟꓶ ꓜꓶꓻ ꓦꓬꓼ ꓠꓬꓲ ꓗꓪ ꓟꓬꓽ ꓠꓬꓲ ꓐꓶꓹ ꓠꓬꓲ ꓟꓬꓽ ꓡ ꓔꓬ ꓡꓳ꓿ ꓮꓸ ꓫꓵ ꓑꓶꓸ ꓓꓴ ꓥ ꓡ ꓣꓳ ꓡꓯꓼ ꓒꓯꓹ ꓝꓸ ꓐꓯˍ ꓟ ꓠꓬ ꓘꓶꓽ ꓫꓵꓼ ꓬꓰˍ ꓟ ꓥ ꓡꓳ꓿ ꓘꓶꓽ ꓫꓵꓼ ꓐꓯˍ ꓟ ꓠꓬ ꓮꓸ ꓫꓵ ꓥ ꓡ ꓐꓯˍ ꓠꓬ ꓕꓲ ꓣꓳ ꓛꓳ ꓕꓲ ꓣꓳ ꓫꓵꓻ ꓗꓪ ꓛꓲ ꓪꓴꓽ ꓘꓶꓽ ꓖꓶ ꓢꓲ ꓠꓬꓲ ꓢ ꓥ ꓟꓲ ꓫꓸ ꓥ ꓟꓲ ꓗꓳꓸ ꓙꓰˍ ꓥꓳ ꓐꓯˍ ꓟ ꓪꓴꓽ ꓘꓶꓽ ꓥ ꓡꓳ꓿ ꓮ ꓟꓶ ꓜꓶꓻ ꓦꓬꓼ ꓠꓬꓲ ꓗꓪ ꓮꓸ ꓔꓲꓸ ꓤ ꓫꓸ ꓡ ꓕꓯ ꓦꓲ ꓘꓴꓽ ꓗꓪ ꓐꓯ ꓡꓰ ꓧꓳꓽ ꓓꓴ ꓗꓷ ꓡ ꓕꓯ ꓓꓶꓽ ꓡꓰ ꓧꓳꓽ ꓢꓲ ꓧꓹ ꓡꓰ ꓧꓳꓽˍ ꓟ ꓕꓱ ꓡꓱ ꓫꓵꓽ ꓮꓽ ꓘꓶꓸ ꓙꓳˍ ꓡ ꓡꓳ꓿ ꓖꓳ ꓡꓱ ꓠꓬꓲ ꓠꓬꓲꓸ ꓠꓬꓲ ꓪꓴ-ꓢ ꓣꓳ ꓔꓯ ꓢꓯꓼ ꓪꓽ ꓖꓶ ꓔ ꓟ ꓠꓬ ꓠꓴ ꓦꓲ ꓘꓴꓽ ꓔꓯ ꓒꓴꓽ ꓗꓹ ꓬꓲ ꓐꓯˍ ꓟ ꓬꓰ ꓢꓲ ꓥ ꓡꓳ꓿ ꓣꓳ ꓦꓲ ꓘꓴꓽ ꓐꓯˍ ꓟ ꓠꓬ ꓪꓽ ꓘꓴ ꓦꓲ ꓜꓽ ꓜꓽ ꓥ ꓡꓳ꓿ ꓝꓲ ꓫꓬꓹ ꓢꓴ ꓔꓲ ꓒ ꓪ ꓔꓲ ꓒꓳ-ꓡꓳ ꓡꓰ ꓐꓯ ꓔ ꓟ ꓡꓰ ꓐꓰ ꓦꓲ ꓘꓴꓽ ꓐꓯˍ ꓟ ꓠꓬ ꓪꓴꓽ ꓧꓶ ꓠꓽ ꓖꓴ ꓪꓽ ꓘꓴ ꓖꓴ ꓪꓴ-ꓢ ꓐꓰ ꓫꓸ ꓪ ꓕꓱ ꓖꓴ ꓦꓲ ꓜꓽ ꓜꓽ ꓥ ꓡꓳ꓿ ꓖꓳ ꓡꓱ ꓠꓬꓲ ꓕꓱ ꓟ ꓔꓯ ꓒꓴꓽ ꓗꓹ ꓟꓽ ꓬꓰ ꓕꓯ ꓮꓽ ꓙꓵ ꓠꓬ ꓐꓬ ꓡꓰˍ ꓥꓳ꓿ ꓟꓬꓽ ꓠꓬꓲ ꓐꓶꓸ ꓠꓬꓲ ꓮ ꓟꓶ ꓟ ꓜꓶꓻ ꓦꓬꓼ ꓠꓬꓲ ꓗꓪ ꓕꓲ ꓣꓳ ꓛꓳ ꓕꓲ ꓣꓳ ꓠꓲꓹ ꓠꓴ ꓡꓰ ꓧꓪ ꓟ ꓗꓪ ꓢꓯꓼ ꓐꓽꓳ ꓫꓵꓽ ꓝꓮꓲ ꓜꓽ ꓖꓴ ꓜꓽ ꓟꓶ ꓙꓳ ꓥ ꓟꓲ ꓠꓱꓸ ꓐꓯꓼ ꓔꓯ ꓧꓪ ꓙꓱ ꓫꓵꓽ ꓕꓱ ꓡꓱ ꓫꓵꓽ ꓮꓽ ꓘꓶꓸ ꓙꓳ ꓡ ꓔꓬ ꓡꓳ꓿ ꓚꓲ ꓛꓬ ꓫꓵꓽ ꓧꓪ ꓠꓲꓹ ꓡꓶꓽ ꓔꓯ ꓛꓳ ꓢꓲ ꓠꓬꓲ ꓐꓬ ꓡꓰˍ ꓟ ꓦꓲ ꓘꓴꓽ ꓮꓽ ꓟꓬ ꓙꓳ ꓡ ꓔꓬ ꓡꓳ꓿ ꓖꓳ ꓡꓱ ꓠꓬꓲ ꓪꓴ-ꓢ ꓬꓲ ꓐꓯ ꓘꓶꓽ ꓔꓯ ꓮꓽ ꓙꓵ ꓢꓴ ꓠꓽ ꓠꓽ ꓙꓰ ꓡꓯ꓿ ꓕꓲ ꓠꓬꓲ ꓡꓰ ꓕꓲ ꓠꓬꓲ ꓞꓳ ꓙꓳˍ ꓟ ꓗꓪ ꓚꓲ ꓛꓬ ꓦꓲ ꓢꓲ ꓒꓽ ꓦꓲ ꓢꓲ ꓟ ꓔꓯ ꓠꓲꓹ ꓠꓴ ꓒꓴꓽ ꓗꓹ ꓬꓰ ꓢꓲ ꓠꓬꓲ ꓫꓵꓻ ꓗꓪ ꓛꓲ ꓢ ꓥ ꓟꓲ ꓫꓸ ꓥ ꓟꓲ ꓕꓲ ꓣꓳ ꓔꓯ ꓡꓰ ꓠꓲꓹ ꓠꓴ ꓢꓲ ꓞꓳ ꓙꓳ ꓐ ꓡ ꓠꓹ ꓟ ꓐꓱ ꓶ ꓣꓳ ꓙꓲ ꓓꓲ ꓡꓰˍ ꓟ ꓥ ꓡꓳ꓿ ꓣꓳ ꓠꓬ ꓟꓲ ꓠꓯ ꓕꓱ ꓟ ꓗꓪ ꓕꓲ ꓑꓹ ꓤ ꓡꓰ ꓔꓬ ꓪˍ ꓡꓳ꓿ ꓕꓱ ꓡꓱ ꓕꓲ ꓑꓹ ꓤ ꓡꓰ ꓔꓬ ꓪˍ ꓟ ꓦꓬꓼ ꓠꓬꓲ ꓗꓪ ꓣꓳ ꓟꓶ ꓔ ꓟ ꓪꓴ-ꓢ ꓡꓰ ꓖꓶ ꓔ ꓟ ꓦꓲ ꓘꓴꓽ ꓕꓱ ꓟ ꓔꓯ ꓒꓴꓽ ꓗꓹ ꓬꓰ ꓢꓲ ꓠꓬꓲ ꓞꓳ ꓙꓳ ꓙꓰˍ ꓥꓳ ꓐꓯˍ ꓠꓬ ꓟꓴꓽ ꓗꓪ ꓗꓪ ꓠꓬ ꓣꓳ ꓐꓱ ꓶ ꓒꓬꓱꓼ ꓡ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓫꓸ ꓟꓳ꓿